ꓕꓲ ꓟꓵ ꓡꓰ ꓕꓲ ꓟꓽ ꓗꓪ ꓔꓬ ꓟ ꓠꓲ ꓠꓹ ꓟ ꓐ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲ ꓠꓬꓲ ꓥꓯ ꓠꓴ ꓠꓲꓹ ꓟꓽ ꓙꓳˍ ꓟ ꓕꓲ ꓦꓲ ꓡ ꓞꓳ ꓐꓯˍ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓠꓴ ꓠꓲꓹ ꓟꓽ ꓙꓳˍ ꓟ ꓦꓲ ꓘꓴꓽ ꓠꓬ ꓪꓴꓽ ꓛꓵꓽ ꓣꓴ ꓠꓯꓸꓼ ꓗꓪ ꓞꓼ ꓐꓳ ꓟꓽ ꓐ ꓟ ꓡꓰ ꓐꓰ ꓥ ꓡꓳ꓿ ꓦꓲ ꓘꓴꓽ ꓔꓯ ꓒꓴ ꓫꓵ ꓗꓪ ꓐꓰ ꓬꓲ ꓒꓴꓽ ꓞꓷꓹ ꓟꓶ ꓗꓷˍ ꓐꓯ ꓠꓬ ꓒꓴ ꓫꓵ ꓠꓲ ꓥ ꓟꓲ ꓠꓴ ꓠꓲꓹ ꓕꓱ ꓟ ꓔꓯ ꓬꓲ ꓒꓴꓽ ꓞꓷꓹ ꓟꓶ ꓗꓷ ꓡ ꓥꓳ꓿ ꓡꓳ ꓑꓸ ꓟ ꓔꓯ ꓠꓴ ꓠꓯ ꓦꓲ ꓢꓲ ꓠꓬꓲ ꓠꓴ ꓡꓯꓼ ꓒꓯꓹ ꓝꓸ ꓪ ꓡꓰˍ ꓐꓯ ꓠꓬ ꓗꓸ ꓛꓲˍ ꓟ ꓠꓴ ꓠꓲꓹ ꓦꓲ ꓘꓴꓽ ꓔꓯ ꓠꓴ ꓟꓽ ꓪ ꓡ꓿ ꓕꓲ ꓣꓳ ꓐꓰ ꓕꓲ ꓣꓳ ꓪꓽ ꓡꓯꓽ ꓧꓳ ꓢꓲ ꓢꓯꓸ ꓔꓬ ꓟ ꓕꓲ ꓙꓵꓹ ꓗꓪ ꓠꓬ ꓠꓴ ꓠꓲꓹ ꓙꓳˍ ꓕꓽ ꓢꓲ ꓠꓬꓲ ꓖ ꓖꓶ ꓡꓯꓽ ꓧꓳˍ ꓟ ꓠꓲꓹ ꓟ ꓥ ꓟꓲ ꓙꓳˍ ꓟ ꓥ ꓡꓳ꓿ ꓳ ꓡꓲ ꓔ ꓟ ꓪꓴꓸ ꓠꓬꓲ ꓠꓴ ꓠꓲꓹ ꓕꓱ ꓟ ꓠꓬ ꓮꓽ ꓘꓶꓸ ꓗꓪ ꓛꓲ ꓣꓴ ꓙꓰˍ ꓡꓳ꓿ ꓮ ꓟꓬ ꓗꓪ ꓛꓲ ꓒꓴ ꓫꓵ ꓙꓳˍ ꓟ ꓕꓲ ꓦꓲ ꓡ ꓞꓳ ꓥ ꓡ ꓐꓰ ꓥ ꓟꓲ ꓠꓲꓹ ꓟ ꓗꓸ ꓛꓲˍ ꓟ ꓟꓽ ꓙꓳˍ ꓠꓬ ꓬꓲ ꓚꓰ ꓟꓽ ꓙꓳˍ ꓟ ꓢꓲ ꓜꓲ ꓡꓰ ꓐꓰ ꓗꓸ ꓢꓲ ꓮ ꓕꓯ ꓥ ꓟꓲ ꓐꓱ ꓡꓰ ꓡ ꓓꓴ ꓥꓳ꓿ ꓮꓸ ꓚ ꓠꓬ ꓕꓲ ꓦꓲ ꓡ ꓞꓳ ꓘꓴꓽ ꓠꓯꓸꓼ ꓗꓪ ꓦꓲ ꓘꓴꓽ ꓕꓱ ꓟ ꓔꓯ ꓪꓴꓸ ꓓꓴ ꓣꓱꓽ ꓢꓴˍ ꓐꓰ ꓟꓹ ꓟ ꓣꓱꓽ ꓢꓴ ꓐꓴ ꓠꓬ ꓡꓯꓼ ꓒꓯꓹ ꓐꓰ ꓠꓬ ꓐꓬ ꓡꓰ ꓐꓰ ꓥ ꓡꓳ꓿ ꓡꓯꓼ ꓒꓯꓹ ꓗꓪ ꓠꓻ ꓓꓴ ꓕꓲ ꓟ ꓗꓷ ꓡꓰˍ ꓠꓬ ꓟꓬ ꓢꓶꓽ ꓗꓪ ꓐꓰ ꓠꓬ ꓐꓲ ꓓꓳ ꓡ ꓟ ꓡꓰ ꓐꓰ ꓟꓬ ꓢꓶꓽ ꓗꓪ ꓚꓳꓸ ꓠꓲ ꓠꓬ ꓐꓲ ꓓꓳ ꓡ ꓟ ꓔꓯ ꓡꓯꓼ ꓒꓯꓹ ꓡꓰ ꓢꓲ ꓖꓶˍ ꓟ ꓥ ꓡꓳ꓿ ꓠꓬꓲ ꓠꓹ ꓟ ꓐ ꓟ ꓬꓲꓼ ꓤ ꓠꓬꓲ ꓤ ꓐꓴ ꓣꓳ ꓜꓲ ꓗꓪ ꓥ ꓟꓲ ꓕꓲ ꓠꓬꓲ ꓥ ꓦꓲ ꓕꓴ ꓗꓪ ꓕꓴ ꓠꓹ ꓔ ꓟ ꓥ ꓡꓳ꓿ ꓣꓳ ꓒꓴ ꓫꓵ ꓔꓯ ꓠꓯꓸ ꓦꓲ ꓢꓲ ꓠꓬꓲ ꓢꓴ ꓫꓵꓻ ꓥ ꓫꓵꓻ ꓟꓽ ꓚ ꓚ ꓬꓲ ꓖꓬ ꓐꓯ ꓠꓬ ꓫꓸ ꓓꓴ ꓟꓶ ꓓꓴ ꓣꓳ ꓠꓯꓸ ꓗꓪ ꓠꓬ ꓮ ꓟꓬ ꓗꓪ ꓛꓲ ꓙꓳˍ ꓡ ꓥꓳ꓿ ꓠꓴ ꓠꓯꓸ ꓗꓪ ꓒꓴ ꓫꓵ ꓮ ꓟꓬ ꓗꓪ ꓛꓲ ꓙꓳˍ ꓡ ꓐꓯ ꓥ ꓟꓲ ꓮ ꓡꓲ ꓥ ꓟꓲ ꓕꓲ ꓦꓲ ꓡ ꓞꓳ ꓘꓴꓽ ꓠꓯꓸ ꓗꓪ ꓗꓸ ꓛꓲˍ ꓟ ꓥ ꓟꓽ ꓙꓳ ꓡ꓿ ꓡꓯꓼ ꓒꓯꓹ ꓕꓱ ꓟ ꓥ ꓟꓲ ꓟꓬ ꓢꓶꓽ ꓡꓰ ꓐꓰ ꓥ ꓡꓳ꓿ ꓕꓲ ꓣꓳ ꓐꓰ ꓕꓲ ꓣꓳ ꓠꓲꓹ ꓠꓴ ꓙꓽ ꓗꓳ ꓡꓰ ꓧꓳꓽ ꓢꓲ ꓗꓸ ꓛꓲˍ ꓟ ꓦꓲ ꓘꓴꓽ ꓡ ꓞꓳ ꓒꓬꓱꓼ ꓡ ꓠꓹ ꓟ ꓐꓱ ꓶ ꓠꓽ ꓣꓳ ꓢꓰ ꓞꓳ ꓠꓹ ꓔ ꓟ ꓥ ꓡꓳ꓿ ꓠ ꓡꓳ ꓘꓳ ꓙ ꓢꓴ ꓠꓲꓹ ꓠꓹ ꓟ ꓐ ꓟ ꓬꓲꓼ ꓤ ꓠꓬꓲ ꓤ ꓐꓴ ꓔꓯ ꓮꓽ ꓘꓶꓻ ꓫꓸ ꓟꓳ ꓪ꓿